ᓱᓇᐃᑦᓴᐅᔭᒐᑦᓴᐅᓲᖑᕙᑦ ᒪᓗᒋᔭᐅᓲᑦ ᐅᐃᓵᓗᑲᒍᑎᐅᔪᓄᑦ? ᒪᓗᒍᓱᒍᕕᑦ ᓱᓇᒥᒃᑭᐊᖅ ᑕᒪᓐᓇᐅᒋᐊᖃᙱᑦᑐᒥᒃ ᐅᕝᕙᓗ ᑭᓇᒥᒃᑭᐊᖅ ᐃᓅᓱᑑᔪᒧᑦ ᐃᓅᓯᖓ ᐃᓕᓐᓄᑦ ᒪᓗᓐᓄᓇᑎᑦᓯᒍᓂ. ᐃᒃᓴᓇᑦᑑᕗᖅ ᐅᑉᐱᒍᓱᒋᐊᒧᑦ ᐃᐱᓂᐊᔭᓐᓂᒃ ᐊᒻᒪᓗ ᑲᒪᒋᐊᒧᑦ ᒪᓗᒍᓐᓇᐃᒍᑎᓐᓂᒃ ᐅᐃᓵᓗᑲᓐᓂᒥᒃ. ᒪᓗᓐᓇᐃᒍᑎᒋᔭᐅᒐᔭᑐᑦ ᐃᓚᐅᑎᑦᓯᕗᖅ ᓴᒃᓯᖃᑕᓗᓂ ᓂᒋᐅᒋᔭᐅᙱᑐᓂᒃ ᐊᐃᑑᓯᐊᓂᒃ. ᖃᖓᐅᓕᒻᒪᑦ ᐅᓐᓄᐊᓯᐅᓐᓂᒃ ᐅᕝᕙᓗ ᓯᓂᒋᐊᑐᖃᑕᙱᑐᑦ ᐊᒻᒪᓗ ᑕᑯᔭᐅᒍᒪᓗᒐᓂ ᐱᐅᓯᖃᖃᑕᓂᒃ. ᐊᓯᒋᐊᓪᓚᐃᑦ ᐃᓱᒫᓘᑎᒋᔭᐅᒐᔭᑐᑦ ᐃᓚᐅᑎᑦᓯᕗᖅ ᐊᓯᐊᖑᓯᒪᔪᖅ ᓂᒋᖃᑦᑕᓂᖓ ᐃᓕᓐᓂᐊᕕᓕᐊᒍᒪᖃᑕᓗᒍᓐᓇᐃᑐᖅ ᐊᒻᒪᓗ ᐃᒻᒥᓂᒃ ᐋᓐᓂᒍᒪᒋᐊᒧᑦ ᐱᐅᓯᖃᓕᑐᖅ. ᓈᓚᑦᓯᐊᓗᑎᑦ ᐊᒻᒪᓗ ᖃᓄᓪᓘᓃᑦ ᐱᒐᓱᐊᙱᒪᒋᓪᓗᒋᑦ ᑭᓇᒥᓪᓘᓃᑦ ᐃᐱᓂᐊᑎᓯᒋᐊᒧᑦ ᑲᙳᓇᑑᓂᖓᓂᒃ. ᐃᐱᓂᐊᑎᓯᓪᓗᒋᑦ ᖃᓄᐃᙱᑐᖅ ᐅᓂᑳᓲᖑᓐᓂᒥᓂᒃ ᐊᒻᒪᓗ ᖃᓄᐃᓗᙱᑐᖅ ᐃᓕᓐᓃᒐᓚᒋᐊᒧᑦ. ᐃᒃᓴᓇᑦᑑᕗᖅ ᑕᐃᒃᑯᓄᖓ ᖃᐅᔨᒪᒋᐊᒧᑦ ᐸᓯᒐᑦᓴᐅᓗᙱᑐᑦ. ᐃᓄᐃᓐᓂᒃᑯᐊ ᖃᐅᔨᑎᑦᓯᖃᑕᓗᙱᑐᑦ ᑲᙳᓱᒧᑦ. ᐱᔭᐅᒐᓱᒋᓯᒪᙱᑐᖅ ᐅᕝᕙᓗ ᐃᓱᒪᖃᑐᐃᓐᓇᑐᖅ ᐃᓗᒃᓱᓯᒋᔭᐅᔪᖅ ᓴᓂᐊᓃᒐᓚᒋᐊᒧᑦ ᐅᐃᕕᓵᓗᑲᑕᐅᓂᒧᑦ. ᐃᒃᓴᓇᑦᑑᙱᓐᓇᕗᖅ ᖃᐅᔨᒪᒋᐊᒧᑦ ᓴᒃᓯᒐᔭᑐᓄᑦ ᒪᓗᒍᓱᒋᐊᒧᑦ ᓴᒃᓯᓗᑲᑕᐅᔪᓄᑦ ᐊᒻᒪᓗ ᒪᓗᒍᓱᒋᐊᒧᑦ ᑕᐃᓐᓈᑉᐱᔪᖅ ᐸᓯᒐᑦᓴᐅᙱᓐᓇᑐᖅ. ᑕᒪᓐᓇᐅᒐᓱᒋᒍᕕᑦ ᐅᕝᕙᓗ ᖃᐅᔨᒪᒍᕕᑦ ᑭᓇᒥᒃᑭᐊᖅ ᐅᐃᕕᓵᓗᑲᑕᐅᔪᓄᑦ ᖃᐅᔨᓴᕝᕕᒋᖃᓚᐅᒋᑦ ᑭᓇᒥᒃᑭᐊᖅ ᐅᓪᓗᒥ.